ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓠꓽ ꓠꓬꓲ ꓠꓬꓲ ꓗꓪ ꓣꓳ ꓐ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓴ ꓓꓵ ꓕ ꓟ ꓙꓵꓻ ꓠꓲꓹ ꓙꓱ ꓟ ꓟꓲ ꓢꓲ ꓙꓽ ꓟꓴ ꓙꓽ ꓙꓱ ꓐꓰ ꓟꓴ ꓗꓪ ꓡꓰ ꓫꓴ ꓔꓯ ꓣꓳ ꓐꓴ ꓠ ꓠꓹ ꓪ ꓓꓴ ꓥꓳ꓿ ꓓ ꓪꓴ ꓠꓬ ꓙꓽ ꓢꓲ ꓠꓽ ꓠ ꓣꓳ ꓗꓪ ꓐꓰ ꓠꓬꓲ ꓠꓬꓲ ꓟ ꓢꓲ ꓫꓬ ꓓꓴ ꓝꓲ ꓔꓯ ꓓꓵ ꓕ ꓐꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓓꓴ ꓬꓲ ꓡꓯ꓿ ꓮꓽ ꓙꓵ ꓢꓲ ꓧꓪ ꓧꓪ ꓢꓲ ꓡꓲ ꓗꓹ ꓛꓲ ꓟ ꓠꓽ ꓥꓪ ꓠꓬꓲ ꓠꓯ ꓠꓲ ꓝꓲ ꓗꓪ ꓣꓳ ꓐ ꓙꓽ ꓪ ꓠ ꓔ ꓟ ꓢꓲ ꓫꓬ ꓕꓳ ꓶ ꓝꓲ ꓠꓬꓲ ꓟ-ꓕꓲ ꓕꓳ ꓶ 11 ꓕꓱ 20 ꓝꓲ ꓗꓪ ꓐꓰ 24 ꓝꓲ ꓗꓪ ꓛꓲ ꓥ ꓡꓳ꓿ ꓡꓳ ꓒꓱ ꓢ ꓟ ꓔꓯ ꓕꓼ ꓟ ꓬꓰ-ꓢꓴ ꓡꓰ ꓪꓽ ꓠꓯꓹ ꓟ ꓟꓬꓱꓽ ꓟꓬꓽ ꓠꓬꓲ ꓬꓲꓻ ꓗꓷ ꓟ ꓡꓳ ꓒꓱ ꓗꓪ ꓔꓬ ꓢꓴ ꓐꓴ ꓟꓽ ꓓꓳꓽ ꓙ ꓒꓳꓹ ꓬꓲꓼ ꓡ ꓠꓬꓲ ꓬꓲ ꓡꓰ ꓬꓲ ꓪꓽ ꓔꓯ ꓕꓼ ꓢꓲ ꓕꓱ ꓡꓱ ꓐꓯˍ ꓡꓳ꓿ ꓘꓳ ꓡ ꓢꓳ ꓠꓴ ꓠꓽ ꓫꓸ ꓙꓵˍ ꓥꓳ꓿ ꓐꓱ ꓢꓲ ꓓꓳ ꓠꓴ ꓠꓽ ꓫꓸ ꓙꓵˍ ꓥꓳ꓿ ꓮ ꓡꓲ ꓐꓰ ꓠꓬ ꓠꓴ ꓪꓽ ꓗꓳ ꓡꓳ ꓗꓪ ꓬꓲꓻ ꓗꓷ ꓟ ꓪꓽ ꓠꓬꓲˍ ꓟ ꓟꓬꓱꓽ ꓖꓳ ꓟꓬ ꓟ ꓕꓲ ꓬꓯꓼ ꓐꓰ ꓢꓲ ꓓꓳ ꓗꓪ ꓬꓲꓻ ꓗꓷ ꓐꓷˍ ꓠꓬ ꓬꓲ ꓪꓽ ꓠꓬ ꓓꓻ ꓖꓶ ꓟꓶ ꓪ ꓠꓬꓲ ꓘꓴꓽ ꓦ ꓗꓪ ꓠꓲꓹ ꓠꓸ ꓠꓬꓲ ꓐꓰ ꓓꓴꓽ ꓙ ꓒꓳꓹ ꓬꓲꓼ ꓡꓺꓳ ꓫꓵ ꓥꓳ꓿ ꓠꓴ ꓪꓽ ꓔꓯ ꓥꓪ ꓐꓯ ꓖꓶˍ ꓠꓬꓲ ꓐꓯ ꓟꓴ ꓘꓶꓽˍ ꓟ ꓦꓬꓼ ꓠꓬꓲ ꓗꓪ ꓠꓴ ꓪꓽ ꓔꓯ ꓗꓷ ꓡꓰ ꓠꓹ ꓟ ꓠꓬ ꓕꓲ ꓬꓯꓼ ꓐꓰ ꓢꓲ ꓓꓳ ꓔꓯ ꓗꓷ ꓡꓰ ꓠꓹ ꓟ ꓢꓶꓸ ꓟꓽ ꓞꓲ ꓡꓲꓽˍ ꓥꓳ꓿ ꓘꓹ ꓒꓱ ꓠꓴ ꓠꓴ ꓔꓯ ꓠꓬ ꓟꓴꓽ ꓗꓪ ꓟꓴ ꓛꓲ ꓓꓳꓽ ꓟꓴ ꓡ ꓥꓳ ꓓꓴꓽ ꓙꓽˍ ꓡ ꓟꓽ ꓥ꓿ ꓠꓴ ꓠꓽ ꓟꓸ ꓟꓲ ꓟꓴꓽ ꓗꓪ ꓬꓲꓼ ꓙꓰˍ ꓥꓳ꓿ ꓮ ꓡꓲꓳ ꓐꓰ ꓠꓬ ꓠꓴ ꓗꓳ ꓡꓳ ꓗꓪ ꓬꓲꓼ ꓗꓷ ꓟ ꓪꓽ ꓠꓬꓲˍ ꓟ ꓟꓬꓱꓽ ꓖꓳ ꓟꓬ ꓟ ꓔꓯ ꓢꓳ-ꓓꓳ-ꓟ ꓗꓪ ꓬꓲꓼ ꓗꓷ ꓐꓷˍ ꓠꓬ ꓢꓳ-ꓓꓳ-ꓟ ꓠꓽ ꓠꓬꓲꓸ ꓠꓬꓲ ꓗꓪ ꓛꓲ ꓙꓳ ꓞꓹ ꓡꓳ ꓫꓵꓽ ꓥꓳ꓿ ꓠꓴ ꓔꓯ ꓥꓪ ꓐꓯ ꓖꓶˍ ꓠꓬꓲ ꓐꓯ ꓟꓴ ꓘꓶꓽˍ ꓟ ꓦꓬꓼ ꓠꓬꓲ ꓗꓪ ꓠꓴ ꓔꓯ ꓗꓷ ꓡꓰ ꓠꓹ ꓟ ꓠꓬ ꓢꓲ-ꓓꓳ-ꓟ ꓔꓯ ꓗꓷ ꓡꓰ ꓠꓹ ꓟ ꓢꓶꓸ ꓟꓽ ꓞꓲ ꓡꓲꓽˍ ꓥꓳ ꓐꓯˍ ꓡꓳ꓿ ꓣꓳ ꓐꓴ ꓠꓬ ꓖ-ꓡꓲ-ꓡꓲ ꓡꓳ ꓒꓱ ꓗꓪ ꓟꓽ ꓔꓬ ꓐꓰ ꓥ ꓟꓲ ꓪꓴ-ꓢ ꓬꓲ ꓠꓲꓹ ꓠꓴˍ ꓟ ꓐꓰ ꓠꓲꓹ ꓙꓽ ꓟꓬ ꓗꓪ ꓟ ꓪꓴ-ꓢ ꓬꓲ ꓐꓯ ꓘꓶꓽ ꓗꓪ ꓐꓰ ꓥ ꓟꓲ ꓟꓽ ꓞꓲ ꓠꓱꓸ ꓐꓯ ꓢꓴ ꓐꓰ ꓫꓸ ꓠꓬꓲ ꓝꓲˍ ꓟ ꓠꓲꓹ ꓟ ꓗꓪ ꓐꓰ ꓥ ꓟꓲ ꓪꓽ ꓘꓴ ꓙˍ ꓟ ꓗꓪ ꓐꓰ ꓥ ꓟꓲ ꓣꓳ ꓐꓴ ꓕꓱ ꓡꓱ ꓫꓵ ꓶꓼ ꓤ ꓫꓱꓹ ꓤ ꓔꓯ ꓘꓳ ꓣꓴ ꓟꓶˍ ꓡꓳ꓿ ꓖꓳ ꓡꓱ ꓐꓰ ꓥ ꓟꓲ ꓕꓱ ꓡꓱ ꓫꓵ ꓮꓽ ꓙꓵ ꓔꓯ ꓘꓳ ꓣꓴ ꓟꓽ ꓗꓴꓸ ꓓꓴꓽ ꓙ ꓒꓳꓹ ꓡꓰ ꓡ ꓟ ꓟꓽ ꓙꓳ ꓕꓯ ꓠꓽ ꓮꓸ ꓫꓵ ꓥ ꓟꓲ ꓙꓲ ꓖꓴ ꓟ ꓙꓳ ꓟ ꓥ ꓡꓳ꓿ ꓕꓱ ꓡꓱ ꓐꓯˍ ꓟ ꓠꓬ ꓪꓴ-ꓢ ꓡꓰ ꓣꓳ ꓔꓯ ꓙꓳ ꓠ ꓚꓳ ꓔ ꓟ ꓟꓽ ꓥ꓿ ꓶꓼ ꓤ ꓫꓱꓹ ꓤ ꓘꓴ ꓣꓴ ꓟꓶ ꓠꓬꓲ ꓕꓱ ꓘꓴ ꓣꓴ ꓟꓶˍ ꓟ ꓶꓼ ꓤ ꓫꓱꓹ ꓤ ꓔꓯ ꓫꓸ ꓟꓳ ꓐꓰ ꓐꓰ ꓗꓴ ꓠꓹ ꓟ ꓣꓳ ꓚꓬ ꓟ ꓥ ꓡꓳ꓿ ꓪꓴ-ꓢ ꓠꓲꓹ ꓗꓪ ꓐꓰ ꓶꓼ ꓤ ꓫꓱꓹ ꓤ ꓟꓶ ꓡ ꓕꓯ ꓠꓬ ꓦ ꓡꓱ ꓚꓱꓹ ꓗꓪ ꓥ ꓟꓲ ꓙꓲˍ ꓟ ꓕꓲ ꓒꓳꓹ ꓗꓪ ꓐꓰ ꓓꓴꓽ ꓙ ꓒꓳꓹ ꓡꓰ ꓡ ꓗꓪ ꓟ ꓥ ꓡꓳ꓿ ꓪꓴ-ꓢ ꓬꓲ ꓡꓰ ꓖꓶ ꓡ ꓟ ꓶꓼ ꓤ ꓫꓱꓹ ꓤ ꓔꓯ ꓫꓸ ꓟꓳ ꓐꓰ ꓐꓰ ꓢꓲ ꓟꓬꓽ ꓠꓬꓲ ꓕꓶꓻ ꓞꓹ ꓟ ꓙꓵꓻ ꓠꓲꓹ ꓠꓯꓸꓼ ꓗꓪ ꓪꓴꓽ ꓟꓴ ꓡ ꓠꓹ ꓟ ꓐꓱ ꓶ ꓢꓯꓼ ꓕꓴ ꓓꓴ ꓬꓲꓼ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿ ꓕꓱ ꓕꓲ ꓒ ꓗꓪ ꓠꓬ ꓔꓲ ꓒ ꓓꓳꓹ ꓟ ꓡꓰ ꓖꓴ ꓔ ꓡꓰ ꓐꓰ ꓟꓽ ꓖꓶ ꓡ ꓟ ꓙꓵꓻ ꓠꓲꓹ ꓙꓱ ꓟꓸ ꓟꓲ ꓔꓯ ꓠꓻ ꓠꓹ ꓘꓳ ꓣꓴ ꓓꓴ ꓬꓲꓼ ꓡꓯ꓿ ꓮꓽ ꓙꓵ ꓢꓴ ꓧꓪ ꓧꓪ ꓠꓬꓲ ꓠꓬꓲ ꓠꓬ ꓘꓴ ꓜꓲ ꓞꓳ ꓟꓸ ꓖꓶ ꓙꓱ ꓗꓪ ꓐꓰ ꓝꓴꓲ ꓒꓵꓽ ꓚꓱꓹ ꓖꓴ ꓥ ꓠꓬ ꓝꓴꓲ ꓪꓽ ꓒꓵꓽ ꓕꓱ ꓡꓱ ꓐꓰ ꓐꓶꓻ ꓖꓴ ꓐꓰ ꓐꓯ ꓢꓲ ꓕꓱ ꓟ ꓔꓯ ꓐꓯ ꓟꓴ ꓖꓶ ꓓꓴ ꓥꓳ꓿ ꓝꓴꓲ ꓒꓵꓽ ꓚꓱꓹ ꓖꓴ ꓐꓯ ꓟ ꓠꓬ ꓮ ꓡꓲ ꓗꓪ ꓥ ꓡ ꓐꓯ ꓠꓬ ꓞꓳ ꓤ ꓕꓲ ꓣꓳ ꓫꓵꓻ ꓘꓪ ꓡꓰ ꓗꓸ ꓠꓯꓸ ꓙꓰ ꓖ ꓢ ꓖꓴ ꓙꓳ ꓡꓳ꓿ ꓬꓲ ꓪꓴꓸ ꓕꓲ ꓟ ꓠꓬ ꓟꓴꓽ ꓗꓪ ꓗꓴꓷꓼ ꓗꓪ ꓪꓴ-ꓢ ꓤ ꓖꓶ ꓔ ꓟ ꓔꓬ ꓖꓴ꓿ ꓠꓬꓲ ꓟ ꓕꓲ ꓟ ꓠꓬ ꓮꓸ ꓔꓳꓸ ꓡꓳꓽ ꓔ ꓮꓸ ꓔꓳꓸ ꓛꓬ ꓟꓵ ꓪꓴꓽ ꓟꓵ ꓐꓯ ꓢꓲ ꓕꓱ ꓡꓱ ꓐꓰ ꓕꓲ ꓞꓲꓼ ꓕꓲ ꓑ ꓖꓳ ꓗꓪ ꓙꓰˍ ꓟ ꓬꓲ ꓚꓱꓹ꓿ ꓝꓮꓲ ꓢ ꓟ ꓕꓲ ꓟ ꓠꓬ ꓟꓴꓽ ꓗꓪ ꓗꓴꓷꓼ ꓟꓲ ꓟꓽ ꓥ꓾ ꓮꓸ ꓔꓳꓸ ꓡꓳꓽ ꓕꓽ ꓟꓲ ꓟꓽ ꓥ꓾ ꓠꓬꓲꓽ ꓘꓴ ꓞꓹ ꓗꓪ ꓝꓴꓲ ꓪꓽ ꓒꓵꓽ ꓚꓱꓹ ꓖꓴ ꓐꓰ ꓐꓯ ꓢꓲ ꓕꓱ ꓡꓱ ꓐꓰ ꓙꓳˍ ꓟ ꓥ ꓡꓳ꓿ ꓕꓱ ꓡꓱ ꓐꓰ ꓟꓸ ꓖꓶ ꓔ ꓟ ꓥ ꓡꓳ꓿ ꓮꓸ ꓫꓵ ꓑꓶꓸ ꓓꓴ ꓝꓴꓲ ꓒꓵꓽ ꓚꓱꓹ ꓖꓴ ꓕꓱ ꓡꓱ ꓐꓰ ꓫꓬꓻ ꓡ ꓡ ꓐꓯ ꓠꓬ ꓪꓴ-ꓢ ꓬꓲ ꓠꓱ ꓠꓲꓹ ꓠꓬ ꓫꓵꓻ ꓘꓪ ꓡꓰ ꓗꓸ ꓠꓯꓸ ꓥ ꓟꓲ ꓖꓳ ꓗꓪ ꓝꓴꓲ ꓒꓵꓽ ꓚꓱꓹ ꓟꓽ ꓖꓴ ꓡꓰ ꓟ ꓝꓴꓲ ꓒꓵꓽ ꓚꓱꓹ ꓓꓴ ꓙꓳˍ ꓟ ꓦ ꓮꓽ ꓙꓵ ꓐꓱ ꓶ ꓖꓳ ꓗꓪ ꓝꓴꓲ ꓒꓵꓽ ꓚꓱꓹ ꓟ ꓥ ꓡꓳ꓿ ꓝꓴꓲ ꓒꓵꓽ ꓚꓱꓹ ꓟ ꓑꓶꓸ ꓓꓴ ꓠꓬꓲ ꓖꓳ ꓗꓪ ꓗꓴꓷꓼ ꓐꓰ ꓡꓰ ꓗꓷ ꓠꓬ ꓟꓴꓽ ꓗꓪ ꓗꓴꓷꓼ ꓗꓪ ꓞꓲ ꓬꓲ ꓒꓵꓽ ꓢꓴ ꓥꓳ꓿ ꓐꓯ ꓪ ꓠꓬ ꓝꓴꓲ ꓒꓵꓽ ꓚꓱꓹ ꓖꓴ ꓗꓪ ꓔꓬ ꓢꓴ ꓠꓬ ꓟꓴꓽ ꓗꓪ ꓗꓴꓷꓼ ꓗꓪ ꓞꓲ ꓬꓲ ꓠꓹ ꓟ ꓮꓽ ꓙꓵ ꓥꓳ꓿ ꓖꓳ ꓡꓱ ꓐꓯ ꓥ ꓟꓲ ꓟꓴꓽ ꓗꓪ ꓗꓴꓷꓼ ꓗꓪ ꓓꓵꓽ ꓬꓲ ꓟꓽ ꓒꓵꓽ ꓠꓬꓲꓽ ꓘꓴ ꓞꓹ ꓗꓪ ꓖꓳ ꓗꓪ ꓝꓴꓲ ꓒꓵꓽ ꓚꓱꓹ ꓢꓴ ꓥ ꓡꓳ꓿ ꓕꓲ ꓐꓳ ꓓꓴ ꓝꓴꓲ ꓒꓵꓽ ꓚꓱꓹ ꓖꓴ ꓗꓪ ꓠꓬ ꓮ ꓡꓲ ꓟꓴ ꓤ ꓮ ꓡꓲ ꓘꓶꓸ ꓞꓲ ꓟꓶ ꓫꓵˍ ꓡ ꓐꓯ ꓠꓬ ꓬꓲ ꓙꓵꓻ ꓟꓽ ꓙꓳ꓿ ꓖꓳ ꓗꓪ ꓠꓬ ꓐꓯ ꓟꓽ ꓠ꓿ ꓮꓸ ꓫꓵ ꓑꓶꓸ ꓓꓴ ꓥ ꓡ ꓐꓯ ꓠꓬ ꓞꓳ ꓤ ꓦ ꓕꓲ ꓟ ꓠꓬ ꓖꓳ ꓗꓪ ꓬꓲ ꓚꓱꓹ ꓠ ꓔ ꓟ ꓝꓴꓲ ꓒꓵꓽ ꓚꓱꓹ ꓟꓽ ꓖꓴ ꓡꓰ ꓕ ꓑꓳꓸ ꓖꓳ ꓗꓪ ꓬꓲ ꓚꓱꓹ ꓟ ꓥ ꓡꓳ꓿ ꓕꓲ ꓟ ꓑꓶꓸ ꓓꓴ ꓠꓬꓲꓸ ꓠꓬꓲ ꓣꓳ ꓠꓬ ꓟꓲ ꓠꓯ ꓗꓪ ꓔꓬ ꓕꓯ ꓝꓴꓲ ꓮꓽ ꓟꓬꓹ ꓟꓽ ꓬꓲ ꓠꓹ ꓟ ꓕꓱ ꓡꓱ ꓐꓰ ꓣꓳ ꓙꓽ ꓖꓶ ꓓꓴ ꓥ ꓡꓳ꓿ ꓝꓴꓲ ꓔꓯ ꓤ ꓟꓳ ꓠꓹ ꓟ ꓐꓱ ꓶ ꓪꓴ-ꓢ ꓠꓬ ꓣꓳ ꓔꓯ ꓚꓬꓴ ꓖꓶ ꓡ ꓟ ꓥ ꓡꓳ꓿ ꓖꓳ ꓡꓱ ꓐꓯ ꓥ ꓟꓲ ꓚꓬꓴ ꓖꓶ ꓟ ꓗꓪ ꓐꓰ ꓝꓮꓲ ꓕꓲ ꓧꓪ ꓣꓳ ꓠꓬ ꓚꓬꓴ ꓟꓶ ꓟ ꓚꓬꓴ ꓗꓪ ꓐꓰ ꓣꓳ ꓠꓬ ꓝꓴꓲ ꓠꓯꓸꓼ ꓗꓪ ꓟꓽ ꓙꓲ ꓠꓹ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲ ꓠꓬꓲ ꓝꓴꓲ ꓪꓽ ꓒꓵꓽ ꓚꓱꓹ ꓖꓴ ꓗꓪ ꓔꓬ ꓢꓴ ꓟꓴꓽ ꓗꓪ ꓗꓴꓷꓼ ꓗꓪ ꓟꓽ ꓞꓲ ꓬꓰ ꓠꓬꓲ ꓘꓴ ꓞ ꓕꓲ ꓑꓹ ꓤ ꓗꓪ ꓝꓴꓲ ꓒꓵꓽ ꓚꓱꓹ ꓔꓬ ꓢꓴ ꓐꓱ ꓶ ꓠꓬ ꓣꓳ ꓠꓬ ꓕꓱ ꓗꓪ ꓐꓰ ꓣꓳ ꓪꓽ ꓘꓴ ꓜꓽ ꓠꓹ ꓟ ꓐꓱ ꓶ ꓮ ꓕꓱ ꓡꓱ ꓐꓰ ꓪꓴ-ꓢ ꓥ ꓟꓲ ꓣꓳ ꓔꓯ ꓠꓻ ꓡꓳꓸ ꓔꓬ ꓟ ꓥ ꓡꓳ꓿ ꓬꓲ ꓪꓽ ꓝꓴꓲ ꓪꓽ ꓒꓵꓽ ꓠꓲꓹ ꓞ ꓚꓱꓹ ꓐ ꓡ ꓠꓬ ꓠꓲꓹ ꓞ ꓟꓴ ꓖꓳ ꓗꓴꓷꓼ ꓗꓪ ꓞꓲ ꓬꓰ ꓟ ꓑꓶꓸ ꓓꓴ ꓮ ꓣꓳ ꓘꓳ ꓫꓬꓼ ꓠꓬ ꓪꓴ-ꓢ ꓠ ꓠꓹ ꓓꓴ ꓥ ꓡꓳ꓿ ꓕꓱ ꓟ ꓑꓶꓸ ꓓꓴ ꓣꓳ ꓖꓳ ꓗꓪ ꓔꓬ ꓢꓴ ꓐꓱ ꓶ ꓣꓳ ꓪꓽ ꓘꓴ ꓜꓽ ꓡꓯ꓿ ꓕꓱ ꓕꓲ ꓐ ꓗꓪ ꓠꓬ ꓟꓸ ꓒ ꓐꓲ ꓔ ꓥꓪ ꓬꓲ ꓢꓲ ꓡꓲ ꓐꓰ ꓟ ꓖꓶ ꓡ ꓟ ꓢꓷ ꓙ ꓟꓳ ꓙ ꓙꓱ ꓓꓰ ꓠ ꓠꓹ ꓘꓳ ꓣꓴ ꓓꓴ ꓬꓲ ꓡꓰ꓿ ꓮ ꓣꓳ ꓐꓰ ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓗꓪ ꓣꓳ ꓡꓲ ꓢꓴ ꓐꓯˍ ꓟ ꓚꓲꓸ ꓟꓶ ꓓꓴ ꓡꓲ ꓢꓴ ꓖꓪꓽ ꓫꓵꓽ ꓣꓱꓽ ꓫꓵꓽ ꓐꓰ ꓟꓽ ꓓ ꓣꓳ ꓚꓲꓸ ꓟ ꓣꓳ ꓡꓲ ꓢꓴ ꓕꓳ ꓶ ꓕꓱ ꓟ ꓔꓯ ꓢꓷꓸ ꓢꓴ ꓮꓽ ꓘꓶꓸ ꓟꓽ ꓙꓳ꓾ ꓮꓽ ꓘꓶꓸ ꓟꓽ ꓠꓬ꓿ ꓮꓸ ꓫꓵ ꓪꓴꓸ ꓠꓬꓲ ꓕꓱ ꓡꓱ ꓗꓷ ꓡꓰˍ ꓥ꓿ ꓣꓳ ꓕꓱ ꓟ ꓫꓸ ꓪ ꓥ ꓟꓲ ꓣꓳ ꓥꓳꓽ ꓚꓵ ꓚꓵ ꓕꓱ ꓟꓽ ꓐ ꓡ ꓠꓲꓸ ꓐꓯꓼ ꓥꓳꓽ ꓫꓳꓹ ꓢꓷꓸ ꓕꓱ ꓟ ꓬꓲ ꓫꓱꓹ ꓣꓳ ꓐꓳ ꓠꓯꓸꓼ ꓗꓪ ꓙꓳ ꓔꓬ ꓡꓳ꓿ ꓕꓱ ꓟ ꓠꓬ ꓞꓳ ꓫꓵꓽ ꓕꓲ ꓫꓵꓽ ꓔꓯ ꓠꓲꓸ ꓐꓯꓼ ꓞꓳ ꓫꓵꓽ ꓕꓲ ꓫꓵꓽ ꓡꓰ ꓗꓪꓸ ꓬꓰˍ ꓟ ꓠꓬꓲꓸ ꓬꓰˍ ꓟ ꓬꓲ ꓚꓱꓹ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓟꓬ ꓟ ꓗꓴꓷꓼ ꓗꓪ ꓟꓬꓽ ꓠꓬꓲ ꓕꓱ ꓟ ꓔꓯ ꓣꓳ ꓔꓳꓹ ꓜꓳꓽ ꓔꓬ ꓥꓳ꓿ ꓬꓲꓼ ꓤ ꓠꓬꓲ ꓤ ꓐꓴ ꓮꓸ ꓫꓵ ꓪꓴꓸ ꓠꓬꓲ ꓥ ꓡ꓿ ꓣꓳ ꓐꓴ ꓮꓸ ꓠꓶꓸ ꓕꓲ ꓙꓵꓹ ꓗꓪ ꓐꓰ ꓣꓳ ꓢꓷꓸ ꓠꓲꓹ ꓢꓪꓸ ꓕꓯ ꓡꓳꓽ ꓟꓲꓽ ꓕꓳ ꓶ ꓔꓯ ꓟꓽ ꓢꓳ ꓟꓽ ꓓ ꓢꓳ ꓞꓲ ꓟ ꓔꓯ ꓣꓳ ꓛꓳ ꓛꓲˍ ꓪ꓿ ꓖꓳ ꓟ ꓡꓰ ꓐꓰ ꓣꓳ ꓡꓲ ꓢꓴ ꓫꓴꓽ ꓫꓴꓽ ꓔꓬ ꓟ ꓟꓵꓽ ꓮꓽ ꓘꓶꓸ ꓟꓽ ꓙꓳ꓿ ꓣꓳ ꓡꓲ ꓢꓴ ꓓꓰꓽ ꓔꓬ ꓟ ꓟꓵꓽ ꓥ ꓔ ꓑꓳꓸ ꓗꓪ ꓠꓲꓸ ꓐꓯꓼ ꓡꓳꓽ ꓟꓲꓽ ꓫꓵꓽ ꓮꓽ ꓟꓬꓹ ꓫꓳꓹ ꓢꓷꓸ ꓠꓬꓹ ꓡ ꓥꓳ꓿ ꓖꓳ ꓕꓯ ꓣꓳ ꓐꓴ ꓫꓸ ꓪ ꓕꓱ ꓟ ꓚꓱꓹ ꓥ ꓔ ꓑꓳꓸ ꓗꓪ ꓣꓳ ꓥꓳꓽ ꓗꓪ ꓐꓰ ꓫꓸ ꓕꓱ ꓟ ꓓꓯꓽ ꓢꓲ ꓢꓳ ꓥꓳꓽ ꓔꓯ ꓟꓬꓽ ꓠꓬꓲ ꓣꓱꓽ ꓠꓽ ꓟ ꓬꓲ ꓚꓱꓹ ꓗꓷ ꓡꓰꓳ꓿ ꓕꓱ ꓡꓱ ꓐꓰ ꓕꓲ ꓜꓶꓻ ꓐꓰ ꓕꓲ ꓜꓶꓻ ꓕꓱ ꓡꓱ ꓗ ꓡ ꓕꓯ ꓠꓬꓲꓸ ꓠꓬꓲ ꓟ ꓣꓳ ꓡꓰ ꓢꓴ ꓐꓴ ꓣꓳ ꓥꓳꓽ ꓔꓯ ꓕꓳ ꓕꓳ ꓠꓷꓼ ꓠꓷꓼ ꓮꓽ ꓘꓶꓸ ꓐꓯ ꓟꓽ ꓗꓴꓸ ꓡꓰ꓿ ꓕꓲ ꓟ ꓠꓬ ꓢꓴ ꓫꓵꓽ ꓡꓰ ꓗꓪꓸ ꓢꓷꓸ ꓣꓳ ꓫꓵꓽ ꓣꓳ ꓕꓳ ꓶ ꓣꓳ ꓡꓲꓽ ꓒꓲꓼ ꓔꓯ ꓟꓶꓽ ꓡꓰ ꓝꓲˍ ꓟ ꓬꓲ ꓚꓱꓹ ꓕꓱ ꓡꓱ ꓗ ꓡ ꓟ ꓥ ꓡꓳ꓿ ꓬꓲꓼ ꓤ ꓠꓬꓲ ꓤ ꓐꓴ ꓕꓲ ꓟ ꓠꓬ ꓢꓴ ꓡꓰ ꓗꓪꓸ ꓔ ꓟ ꓔꓯ ꓠꓬꓲꓸ ꓔ ꓟ ꓔꓯ ꓣꓳ ꓘꓳ ꓣꓴ ꓔꓬ ꓟ ꓪꓴꓸ ꓠꓬꓲ ꓣꓳ ꓥꓳꓽ ꓐꓰ ꓣꓳ ꓡꓲꓽ ꓒꓲꓼ ꓠꓬ ꓮꓽ ꓜ ꓜ ꓟꓶꓽ ꓡꓰˍ ꓟ ꓗꓪ ꓜꓰꓼ ꓡꓰˍ ꓥꓳ꓿ ꓮ ꓟꓶ ꓠꓬ ꓗꓴꓷꓼ ꓙꓲꓽ ꓚꓱꓹ ꓗꓪ ꓥ ꓟꓲ ꓧꓶꓸ ꓕꓯ ꓟ ꓜꓶꓻ ꓦꓬꓼ ꓡꓰ ꓟꓽ ꓗꓷ ꓡꓰ ꓒꓳꓹ ꓡ ꓪ꓿ ꓖꓳ ꓟ ꓡꓰ ꓐꓰ ꓚꓲ ꓛꓬ ꓟꓵꓽ ꓗꓪ ꓔꓬ ꓟ ꓞꓳ ꓫꓵꓽ ꓔꓯ ꓖꓼ ꓢꓷꓸ ꓞꓳ ꓫꓵꓽ ꓡꓲꓽ ꓒꓲꓼ ꓕꓳ ꓶ ꓔꓯ ꓟꓸ ꓠ ꓟꓹ ꓟꓲ ꓙꓲ ꓪꓽ ꓪ ꓡ ꓪ꓿ ꓖꓳ ꓟ ꓔꓯ ꓣꓳ ꓐꓳ ꓣꓱꓽ ꓪ ꓡ ꓣꓱꓽ ꓐ ꓡ ꓠꓹ ꓟ ꓣꓳ ꓢꓯꓼ ꓕꓵꓼ ꓠ ꓗꓹ ꓡꓳ꓿ ꓬꓲꓼ ꓤ ꓠꓬꓲ ꓤ ꓐꓴ ꓠꓬꓲꓸ ꓠꓬꓲ ꓕꓲ ꓕꓲ ꓚꓱꓹ ꓗꓪ ꓥ ꓟꓲ ꓣꓳ ꓡꓲ ꓢꓴ ꓡꓲ ꓒꓲꓼ ꓐꓰ ꓕꓳ ꓶ ꓜꓴ ꓚꓰ ꓗꓪ ꓐꓰ ꓢꓯꓼ ꓕꓵꓼ ꓔꓬ ꓟ ꓥ ꓡꓳ꓿ ꓠꓬꓲꓸ ꓠꓬꓲ ꓗꓴꓷꓼ ꓙꓲꓽ ꓚꓱꓹ ꓗꓪ ꓣꓱꓽ ꓐ ꓡ ꓢꓴ ꓥ ꓟꓲ ꓝꓮꓲ ꓞꓳ ꓘꓹ ꓘꓴꓽ ꓗꓪ ꓘꓴ ꓜꓲ ꓞꓳ ꓘꓴꓽ ꓗꓪ ꓥ ꓟꓲ ꓣꓳ ꓕꓳ ꓶ ꓔꓯ ꓣꓳ ꓔꓬ ꓟ ꓟꓵꓽ ꓗꓪ ꓟꓸ ꓐ ꓡ ꓠꓹ ꓟ ꓐꓱ ꓶ ꓮꓽ ꓙꓵ ꓢꓴ ꓢꓷꓸ ꓠꓹ ꓟ ꓣꓳ ꓢꓯꓼ ꓕꓵꓼ ꓠ ꓗꓹ ꓡꓳ꓿ ꓕꓲ ꓟ ꓠꓬ ꓕꓲ ꓜꓶꓻ ꓐꓰ ꓕꓲ ꓜꓶꓻ ꓣꓱꓽ ꓡ ꓟ ꓣꓳ ꓡꓲ ꓢꓴ ꓕꓳ ꓶ ꓝꓮꓲ ꓣꓳ ꓡꓲ ꓒꓲꓼ ꓔꓯ ꓟꓽ ꓟꓶ ꓡꓲ ꓠꓹ ꓟ ꓐꓱ ꓶ ꓠꓬꓲꓸ ꓠꓬꓲ ꓣꓳ ꓢꓯꓼ ꓕꓵꓼ ꓠꓹ ꓟ ꓚꓱꓹ ꓥꓪ ꓐꓯ ꓠꓲꓹ ꓫꓵˍ ꓟ ꓥ ꓡꓳ꓿ ꓠꓬꓲꓸ ꓠꓬꓲ ꓥꓪ ꓠꓴꓽ ꓕꓲ ꓜꓶꓻ ꓗꓪ ꓟꓲ ꓗꓷ ꓕꓽ ꓠꓬ ꓛꓲ ꓡ ꓟ ꓜꓶꓻ ꓤ ꓠꓱ ꓟ ꓞꓲ ꓐꓴ ꓔꓯ ꓮ ꓡꓲ ꓬꓲꓼ ꓢꓷ ꓐꓯ ꓟꓸ ꓓꓴ ꓙꓽ ꓔ ꓡ꓿ ꓗꓳ ꓟ ꓪꓴꓸ ꓠꓬꓲ ꓬꓲꓼ ꓤ ꓠꓬꓲ ꓤ ꓐꓴ ꓣꓳ ꓑ ꓡ ꓟ ꓚꓱꓹ ꓗꓪ ꓐꓰ ꓣꓳ ꓥꓳꓽ ꓔꓯ ꓮ ꓕꓯ ꓥ ꓟꓲ ꓢꓳ ꓣꓳ ꓪ ꓡꓰ ꓝꓲ ꓝꓮꓲ ꓕꓲ ꓦꓲ ꓡ ꓞꓳ ꓤ ꓠꓱ ꓟ ꓞꓲ ꓐꓴ ꓐꓰ ꓫꓸ ꓕꓱˍ ꓕꓯ ꓣꓳ ꓥꓳꓽ ꓔꓯ ꓕꓳ ꓕꓳ ꓠꓷꓼ ꓠꓷꓼ ꓕꓱ ꓪ ꓡꓰ ꓝꓲ ꓠꓲꓸ ꓐꓯꓼ ꓥꓳꓽ ꓟꓽ ꓫꓱꓹ ꓫꓱꓹ ꓕꓱ ꓪ ꓡꓰ ꓝꓲ ꓮꓸ ꓫꓵ ꓪꓴꓸ ꓠꓬꓲ ꓥ ꓡ꓿ ꓡꓳ ꓟꓲ ꓥꓳꓽ ꓕꓱ ꓟ ꓠꓬ ꓙꓳꓽ ꓦꓲ ꓗꓪ ꓢꓷꓸ ꓠꓲꓹ ꓙꓳꓽ ꓗꓪ ꓣꓱꓽ ꓔꓬ ꓟ ꓪꓴꓸ ꓠꓬꓲ ꓝꓮꓲ ꓠꓲꓸ ꓐꓯꓼ ꓢꓴ ꓐꓰ ꓫꓸ ꓕꓱˍ ꓕꓯ ꓣꓱꓽ ꓬꓰˍ ꓟ ꓪꓴꓸ ꓠꓬꓲ ꓣꓳꓽ ꓮꓽ ꓘꓶꓸ ꓢꓳ ꓟꓽ ꓛꓲ꓿ ꓣꓳꓽ ꓥꓳꓽ ꓔꓯ ꓟꓲ ꓡꓲ ꓗꓷ ꓢꓲ ꓢꓯꓼ ꓥꓳꓽ ꓣꓱꓽ ꓔꓬ ꓑꓷˍ ꓠꓬ ꓡꓲ ꓢꓴ ꓥ ꓐꓯ ꓥ ꓟꓲ ꓠꓴ ꓡꓲ ꓢꓴ ꓕꓳ ꓶ ꓟꓽ ꓢꓷꓸ ꓔ ꓟ ꓪꓴꓸ ꓠꓬꓲ ꓕꓲ ꓐꓶꓽ ꓠꓬ ꓠꓴ ꓡꓲ ꓢꓴ ꓟꓽ ꓒꓬꓱꓼ ꓡꓰꓳ꓿ ꓬꓲꓼ ꓤ ꓠꓬꓲ ꓤ ꓐꓴ ꓮꓸ ꓫꓵ ꓪꓴꓸ ꓠꓬꓲ ꓥ ꓡ꓿ ꓣꓳ ꓡꓲ ꓢꓴ ꓐꓴ ꓕꓲ ꓠꓲꓹ ꓕꓲ ꓪꓽ ꓜꓲꓼ ꓡꓯꓽ ꓘꓳ ꓢꓲ ꓫꓸ ꓕꓱ ꓡꓯꓽ ꓘꓳ ꓠꓬ ꓟꓬꓽ ꓠꓬꓲ ꓠꓬ ꓡꓳ ꓟꓲ ꓥꓳꓽ ꓕꓱ ꓡ ꓥ꓿ ꓢꓷꓸ ꓙ ꓟꓳ ꓙ ꓚꓱꓹ ꓙꓳꓽ ꓬꓲꓹ ꓖꓶ ꓚꓱꓹ ꓥ ꓔ ꓑꓳꓸ ꓗꓪ ꓥ ꓟꓲ ꓣꓳꓽ ꓥꓳꓽ ꓡꓰ ꓕꓱ ꓟꓽ ꓗꓴꓸ꓿ ꓢꓴ ꓥꓳꓽ ꓔꓯ ꓣꓱꓽ ꓢꓷꓸ ꓕꓱ ꓠꓽ ꓗꓷ ꓡꓰ ꓕꓱ ꓡꓰ ꓗꓷ ꓡꓰ ꓕꓯ ꓠꓯ ꓣꓳꓽ ꓥꓳꓽ ꓠꓬ ꓟꓶꓽ ꓡꓰꓳ꓿ ꓡꓰ ꓟꓽ ꓗꓷ ꓡꓰ ꓠꓹ ꓟ ꓐꓱ ꓶ ꓠꓬꓲꓸ ꓠꓬꓲ ꓗꓪ ꓐꓰ ꓢꓷꓸ ꓠꓲꓹ ꓢꓷꓸ ꓔ ꓢꓴ ꓥ ꓟꓲ ꓣꓳꓽ ꓥꓳꓽ ꓗꓪ ꓟꓽ ꓙꓳˍ ꓟ ꓫꓸ ꓪ ꓘꓶꓽ ꓥ ꓔ ꓑꓳꓸ ꓔꓯˍ ꓟꓲ ꓬꓲ ꓟꓸ ꓟꓲ ꓒꓳꓹ ꓢꓷꓸ ꓐꓯ ꓟꓸ ꓖꓶ ꓠꓽ ꓔ ꓥ꓿ ꓕꓱ ꓟ ꓔꓯ ꓣꓳꓽ ꓕꓲ ꓜꓶꓻ ꓐꓰ ꓕꓲ ꓜꓶꓻ ꓣꓱꓽ ꓔꓬ ꓐꓷˍ ꓠꓬ ꓣꓳꓽ ꓡꓲ ꓢꓴ ꓕꓳ ꓶ ꓗꓪ ꓫꓸ ꓪ ꓘꓶꓽ ꓬꓲ ꓚꓳꓹ ꓬꓲ ꓫꓵꓼ ꓥ ꓟꓲ ꓓꓳ ꓡ꓿ ꓝꓮꓲ ꓖꓳ ꓬꓲ ꓫꓵꓼ ꓟ ꓗꓪ ꓐꓰ ꓕꓲ ꓚ ꓕꓲ ꓚ ꓟꓬꓽ ꓡ ꓠꓬ ꓐꓲ ꓜꓲꓼˍ ꓟ ꓣꓳꓽ ꓡꓲ ꓢꓴ ꓥꓳꓽ ꓔꓯ ꓣꓳꓽ ꓣꓱꓽ ꓪ ꓡ ꓥꓳ꓿ ꓣꓱꓽ ꓫꓵꓽ ꓣꓱꓽ ꓟꓶ ꓥ ꓔ ꓑꓳꓸ ꓥ ꓟꓲ ꓞꓳ ꓙꓳ ꓢꓯꓸ ꓔꓬ ꓟ ꓜꓶꓻ ꓥ ꓔ ꓑꓳꓸ ꓗꓪ ꓥ ꓟꓲ ꓟꓽ ꓪꓽ ꓡꓰ ꓒꓳꓹ ꓡꓶꓸ ꓔ ꓟ ꓪꓴꓸ ꓠꓬꓲ ꓖꓳ ꓟ ꓐꓰ ꓖꓼ ꓢꓷꓸ ꓣꓳꓽ ꓫꓸ ꓪ ꓥꓳꓽ ꓔꓯˍ ꓟꓲ ꓬꓲ ꓫꓵꓼ ꓫꓬꓹ ꓠ ꓔꓳꓸ ꓫꓵꓽ ꓬꓲ ꓫꓵꓼ ꓒꓳꓹ ꓡꓶꓸ ꓠ ꓔꓳꓸ ꓫꓵꓽ ꓙꓳ ꓥ ꓟꓲ ꓮꓽ ꓙꓵ ꓒꓳꓹ ꓡꓶꓸ ꓢꓷꓸ ꓣꓱꓽ ꓓꓴ ꓬꓰ ꓡꓯ꓿ ꓕꓲ ꓟ ꓠꓬ ꓣꓳꓽ ꓡꓲ ꓢꓴ ꓕꓳ ꓶ ꓟꓽ ꓟꓶ ꓡꓲ ꓠꓹ ꓟ ꓚꓱꓹ ꓬꓲ ꓚꓰ ꓕꓲ ꓟ ꓥꓳ ꓐꓰ ꓓꓵꓽ ꓙꓽ ꓢꓷ ꓮꓽ ꓙꓵ ꓢꓴ ꓔꓯ ꓢꓷꓸ ꓙ ꓟꓳ ꓙ ꓠꓲꓹ ꓫꓵˍ ꓥꓳ꓿ ꓪ ꓜꓲ ꓪꓴꓽ ꓟꓴ ꓡ ꓟ ꓡꓲ ꓢꓴ ꓫꓵꓽ ꓪꓴꓽ ꓟꓴ ꓡ ꓟ ꓡꓲ ꓒꓲꓼ ꓐꓰ ꓮꓸ ꓓꓲꓽ ꓡꓳꓸ ꓐꓲˍ ꓟ ꓡꓲ ꓢꓴ ꓕꓳ ꓶ ꓔꓯ ꓣꓳꓽ ꓐꓳ ꓣꓱꓽ ꓪ ꓡꓰ ꓝꓲ ꓣꓱꓽ ꓐ ꓡꓰ ꓝꓲ ꓐꓰ ꓢꓯꓼ ꓖꓶ ꓠꓲꓹ ꓫꓵˍ ꓥꓳ꓿ ꓮꓽ ꓙꓵ ꓢꓴ ꓧꓪꓸ ꓧꓪ ꓔꓬ꓿ ꓕꓱ ꓕꓲ ꓐ ꓗꓪ ꓠꓬ ꓮ ꓣꓱ ꓡꓲ ꓢꓴ ꓢꓰꓼ ꓔꓯ ꓠꓸ ꓠꓸ ꓢꓰꓼ ꓓꓰꓽ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴ ꓗꓪ ꓡꓲ ꓫꓴ ꓔꓯ ꓒꓴ ꓖꓶ ꓩꓴ ꓡ ꓥꓳ꓿ ꓠꓽ ꓠ ꓘꓳ ꓣꓴ ꓢꓲ ꓢꓰꓼ ꓪꓽ ꓣꓱ ꓓꓴ ꓬꓲ ꓡꓰ ꓮꓽ ꓙꓵ ꓢꓴ ꓧꓪꓸ ꓧꓪ꓿ ꓒꓬꓱꓽ ꓐꓬ ꓟ ꓡꓲ ꓢꓴ ꓡꓲ ꓔꓱꓹ ꓟ